ꓧꓪ ꓧꓪ꓾ ꓟꓲꓽ ꓖ ꓡ ꓐ꓾ ꓠ ꓟ ꓢꓲ ꓔꓯ꓾ Good morning. ꓬꓲꓼ ꓤ ꓠꓬꓲ ꓤ ꓐꓴ꓾ ꓮ ꓟꓶ ꓣꓳ ꓠꓲꓹ ꓟ ꓬꓯꓼ ꓕꓳ ꓶ ꓗꓪ ꓮꓸ ꓓꓽ ꓟ ꓟ ꓠꓬ ꓗꓴꓸ ꓕꓲ ꓶ ꓗꓪ ꓥ꓿ ꓖꓳ ꓡꓱ ꓥ ꓟꓲ ꓕꓲ ꓕꓱ ꓕ ꓑꓳꓸ ꓣꓳ ꓕꓱ ꓕꓲ ꓔꓱꓹ ꓠꓬꓲ ꓕꓯ ꓮꓸ ꓫꓵ ꓟꓳ ꓬꓲ-ꓢꓷ-ꓡꓰ ꓡ ꓞꓳ ꓐꓴ ꓠꓬ ꓧꓶꓸ ꓕꓯ ꓪꓴ-ꓢ ꓡꓰ ꓛꓵꓽ ꓓꓴ ꓔ ꓟ ꓞꓳ ꓫꓵꓽ ꓐꓴ ꓕꓱ ꓟ ꓔꓯ ꓬꓲ ꓪꓽ ꓒꓵꓽ ꓒ ꓐꓴ ꓪꓴ-ꓢ ꓚꓱꓹ ꓗꓪ ꓟꓽ ꓚ ꓟ ꓑꓶꓸ ꓓꓴ ꓬꓲ ꓪꓽ ꓔꓯ ꓠꓬ ꓐꓶꓽ ꓞꓳ ꓡꓰ ꓓꓶꓽ ꓡ ꓢꓲ ꓬꓲ ꓪꓴꓸ ꓠꓬ ꓐ-ꓐꓲ-ꓡꓷ ꓢꓴ ꓥ꓿ ꓐ-ꓐꓲ-ꓡꓷ ꓠꓬ ꓠꓬꓲꓸ ꓠꓬꓲ ꓟ ꓦꓬꓼ ꓠꓬꓲ ꓗꓪ ꓠꓬ ꓲ-ꓣ ꓐꓯ ꓓꓴ ꓟ ꓥꓳ꓿ ꓲ-ꓣ ꓟ ꓓꓶꓽ ꓢꓲ ꓠꓲ ꓮꓽ ꓚꓵ ꓡꓴꓽ ꓔꓯꓹ ꓖꓴ ꓐ-ꓐꓲ-ꓡꓷ ꓗꓪ ꓮ ꓕꓯ ꓲ-ꓣ ꓓꓶꓽ ꓔꓯꓹ ꓕꓯ ꓕꓲ ꓐꓱ ꓟ ꓔꓯ ꓠꓬ ꓙꓲ ꓧꓳꓽ ꓔꓯꓹ ꓖꓴ ꓖꓪ ꓕꓲ ꓐꓱ ꓛꓬ ꓬꓲ ꓮ ꓕꓯ ꓕꓲ ꓟꓬ ꓘꓳꓼ ꓕꓲ ꓡꓳꓽ ꓬꓰ ꓕꓯ ꓣꓳ ꓚ ꓟꓲꓽ ꓗꓪ ꓔꓱꓹ ꓠꓬꓲ ꓕꓯ ꓡꓳꓸ ꓠꓬꓲ ꓕꓯ ꓬꓲ-ꓢꓷ-ꓡꓰ ꓐꓴ ꓔꓯ ꓮ ꓠꓬ ꓘꓳꓼ ꓞꓲ ꓗꓪ ꓐꓶꓽ ꓟꓵꓽ ꓗꓪ ꓡꓳꓽ ꓬꓰ ꓐꓯ 70 ꓘꓳꓼ ꓞꓳ ꓤ ꓕꓲ ꓤꓶ ꓥꓳ 70 ꓘꓳꓼ꓿ ꓮ ꓑꓳꓸ ꓔꓴ ꓗꓳꓸ ꓫꓵꓽ ꓟꓵꓽ ꓖꓰ ꓢꓴ ꓠꓬ ꓞꓳ ꓟꓳꓽ ꓠꓬ ꓫꓵꓻ ꓖꓴ ꓞꓳ ꓡꓯꓸ ꓐꓴ ꓪꓴꓽ ꓡ ꓢꓴ ꓐꓰ ꓬꓲ ꓪꓽ ꓟꓵꓽ ꓗꓪ ꓟꓽ ꓛꓲ ꓠꓬꓲ ꓥ꓿ ꓮ ꓡꓲ ꓗꓷ ꓬꓰ ꓐꓯ ꓟ ꓬꓳ ꓟꓽ ꓢꓷꓸ꓿ ꓚ ꓟꓸ ꓖꓶ ꓡ ꓟ ꓡꓰ ꓢꓷꓸ꓿ ꓖꓳ ꓕꓯ ꓕꓲ ꓔ ꓖꓳ ꓔ ꓐꓯ ꓓꓴ ꓟ ꓡꓰ ꓢꓷꓸ꓿ ꓮ ꓟꓶ ꓣꓳ ꓗꓳ ꓡꓳ ꓗꓪ ꓡꓰ ꓕꓲ ꓡꓬ ꓥꓳ꓿ ꓕꓯ ꓗꓪ ꓣꓳ ꓖꓽ ꓟ ꓓꓰ ꓢꓴ ꓟꓬ ꓠꓬꓹ ꓥ꓿ ꓥ ꓥꓪ ꓕꓲ ꓣꓳ ꓖꓽ ꓟ ꓓꓰ ꓙꓳ ꓟꓽ ꓡ ꓢꓴ꓿ ꓖꓳ ꓡꓱ ꓥ ꓟꓲ ꓥꓪ ꓔꓯ ꓖꓽ ꓟ ꓓꓰ ꓮ ꓘꓪ ꓠꓬꓹ ꓐꓯ ꓮ ꓘꓶꓸ ꓠ ꓠꓬꓲ ꓡ꓿ ꓧꓪ ꓩꓴ ꓟ ꓖꓰ ꓟꓸ ꓒꓳꓹ ꓠꓴ ꓖꓽ ꓟ ꓓꓰ ꓮ ꓡꓲ ꓘꓹ ꓠꓬꓹ ꓥ ꓐꓯ ꓟꓶ ꓡ ꓫꓵꓸ ꓓꓰ ꓠꓬꓹ ꓐꓯ ꓡ ꓚ ꓫꓬ ꓠꓯ ꓟꓶ ꓡꓯ ꓫꓵꓸ ꓖꓰ ꓮ ꓟꓸ ꓒꓳꓹ ꓠꓴ ꓖꓽ ꓟ ꓓꓰ ꓮ ꓡꓲ ꓘꓹ ꓠꓬꓹ ꓐꓯ ꓔꓯ ꓮ ꓠꓯ ꓮ ꓡꓲ ꓟ ꓐꓯ ꓓꓴ ꓟ ꓢꓲ ꓟꓶ ꓡꓯ ꓫꓵꓸ ꓓꓰ ꓐꓯ ꓪꓯ ꓕꓯ ꓠꓲꓹ ꓐꓯ ꓮ ꓗꓪ ꓐꓯ ꓓꓴ ꓐꓯ ꓡꓳ ꓫꓬ ꓬꓰ ꓐꓯ ꓓꓴ ꓐ ꓪꓴꓸ ꓡꓯ ꓘꓶꓸ ꓠ ꓠꓬꓲ ꓡ ꓬꓲ ꓚꓬ ꓐꓯ ꓕꓯ ꓥ ꓖꓽ ꓟ ꓓꓰ ꓙꓳ ꓡ ꓢꓴ ꓟꓽ ꓥ ꓕꓲ ꓘꓳ ꓗꓪ Made in Thailand ꓐꓯ ꓓꓴ ꓟ ꓘꓳ ꓕꓯ 100% ꓥ꓿ ꓖꓳ ꓡꓱ ꓥ ꓟꓲ ꓣꓳ ꓖꓽ ꓟ ꓓꓰ ꓢꓲ ꓕ ꓕꓲ ꓪꓴꓸ ꓡꓰ ꓙ ꓧꓳ ꓕ ꓮ ꓡꓯ ꓐꓯ ꓪꓴꓸ ꓡꓰ ꓥꓳꓽ ꓟ ꓗꓷ ꓪꓴꓸ ꓡꓰ ꓔꓲ ꓓꓵꓽ ꓡ ꓐꓷ ꓪꓴ-ꓢ ꓔꓯ ꓫꓸ ꓟꓳ ꓥ ꓪ꓿ ꓣꓳ ꓚ ꓟꓲꓽ ꓗꓪ ꓕꓱ ꓡꓰ ꓡꓳꓸ ꓬꓰ ꓕꓯ ꓣꓳ ꓖꓽ ꓟ ꓓꓰ ꓚꓳ ꓡ ꓕꓯ ꓮ ꓟꓶ ꓕꓲ ꓗꓪ ꓛꓲ ꓡ ꓕꓯ ꓣꓳ ꓟꓵ ꓓꓵꓽ ꓙ ꓟꓽ ꓓꓵꓽ ꓙ ꓖꓽ ꓟ ꓓꓰ ꓫꓵꓽ ꓪꓴ ꓔꓯ ꓠ ꓠꓹ ꓠꓲꓹ ꓫꓵ ꓠ ꓠꓹ ꓟꓽ ꓫꓵ꓿ ꓮ ꓠꓯ ꓖꓽ ꓟ ꓓꓰ ꓗꓪ ꓮ ꓟꓶ ꓮ ꓕꓲ ꓔ ꓟ ꓓꓽ ꓖꓴ ꓟ ꓗꓷ ꓕꓲ ꓔ ꓟ ꓐꓯ ꓔ ꓮ ꓡꓯ ꓛꓲ ꓪ ꓡꓰ ꓔ ꓟ ꓥ꓿ ꓮ ꓠꓯ ꓖꓳ ꓡꓱ ꓗꓷ ꓣꓳ ꓓꓰ ꓗꓪ ꓠꓽ ꓟꓲ ꓫꓵꓽ ꓦꓲ ꓟ ꓕꓲ ꓗꓷ ꓐꓳ꓾ ꓤꓲ ꓘꓴ ꓟ ꓗꓷ ꓘꓱ ꓖꓳ꓾ ꓘꓶꓻ ꓛꓲ ꓟ ꓗꓷ ꓙꓲ ꓞꓰꓻ ꓖꓳ꓿ ꓟꓳꓼ ꓗꓷ ꓠꓯꓸ ꓠꓲ ꓟ ꓓꓳ ꓐꓯ ꓕꓯ ꓮ ꓬꓲ ꓕꓱ ꓟ ꓐꓯ ꓕꓱ ꓟ ꓗꓹ ꓬꓰ꓿ ꓮ ꓠꓯ ꓣꓳ ꓪꓽ ꓘꓴ ꓦꓲ ꓟ ꓧꓶꓸ ꓕꓯ ꓮ ꓠꓯ ꓕꓱ ꓡꓱ ꓫꓬꓹ ꓔ ꓟꓸ ꓒ ꓠꓲ ꓫꓬꓹ ꓔ ꓟ ꓕꓱ ꓡꓱ ꓔ ꓟ ꓗꓹ ꓠꓯ ꓧꓶꓸ ꓕꓯ ꓮ ꓠꓯ ꓐꓯ ꓕꓱ ꓗꓪ 20 ꓘꓳꓼ ꓟꓽ ꓐꓲ ꓢꓴ ꓙꓳ ꓟꓽ ꓙꓳ꓿ ꓟꓽ ꓙꓳ ꓟꓳ꓿ ꓠꓬꓲ ꓠꓹ ꓟ 20 ꓘꓳꓼ ꓗꓸ ꓔꓯ ꓳ ꓡꓱ ꓡ ꓐꓯ ꓗꓷ ꓦ ꓦ ꓡꓰ ꓓꓵꓽ ꓙ ꓟꓶ ꓟ ꓥ꓿ ꓦ ꓦ ꓡꓰ ꓚꓵ ꓟꓽ ꓟꓶ ꓙꓲ ꓙꓲ ꓚꓵ ꓟꓽ ꓟꓶ ꓥ꓿ ꓣꓳ ꓙꓲ ꓚꓵ ꓟꓶ ꓢꓴ ꓙꓳ꓾ ꓚꓵ ꓟꓽ ꓟꓶ ꓢꓴ ꓙꓳ꓿ ꓚꓵ ꓟꓽ ꓟꓶ ꓢꓴ ꓖꓶ ꓙꓳ꓿ ꓮ ꓠꓯ ꓪꓽ ꓘꓴ ꓦꓲ ꓠꓽ ꓔꓯ ꓞꓳ ꓤ ꓕꓱ ꓟ ꓢ ꓔꓴ ꓤꓲ ꓠꓬꓹ ꓓꓰꓳ ꓫꓵ ꓬꓲ ꓔꓱ ꓫꓵ ꓗꓪ ꓜꓲ ꓘꓴ ꓡꓰ ꓟꓽ ꓙꓳ ꓟ ꓬꓲ ꓘꓶꓽ ꓡꓰ ꓙꓳ ꓫꓵ꓿ ꓮ ꓘꓶ ꓓꓵꓽ ꓙ ꓮ ꓟ ꓕꓱ ꓡꓱ ꓚ ꓔꓯ ꓣꓳ ꓠꓲꓹ ꓟ ꓗꓪ ꓮ ꓠꓯ ꓟꓳꓻ ꓪ ꓡꓰ ꓥꓳ ꓐꓳ ꓚꓵ ꓚꓵ ꓐꓯ ꓡ ꓖꓰ ꓟꓽ ꓖꓰ ꓠꓬ ꓥ ꓞꓲ ꓙꓬ ꓠꓲ ꓓꓵꓽ ꓙ ꓠꓲ ꓠꓲ ꓥꓳ ꓠꓲ ꓳ ꓟ ꓕꓲ ꓡꓯ ꓐ-ꓐꓲ-ꓡꓶ ꓪ ꓖꓰ ꓢꓴ ꓬꓲ ꓜꓴ ꓟ ꓗꓷ ꓡꓰ ꓚ ꓟ ꓪ ꓕꓯ ꓠꓲ ꓟ ꓗꓷ ꓥꓳ ꓠꓯ ꓗ ꓥ ꓢꓴ ꓟꓵ ꓗꓪ ꓛꓲ ꓕꓯ ꓢꓴ ꓟꓵ ꓢꓴ ꓡꓳ ꓪ ꓛꓲ ꓕꓯ ꓣꓳ ꓡꓰ ꓟ ꓔ ꓟ ꓟꓶ ꓠꓬ ꓣꓳ ꓕꓲ ꓗꓪ ꓡ ꓢꓲ ꓠꓬ ꓗꓷ ꓗ ꓘꓳ ꓟ ꓥ ꓗꓷ ꓗ ꓘꓳ ꓐꓯ ꓔ ꓖꓳ ꓡꓱ ꓥ ꓟꓲ ꓗꓪ ꓐ-ꓐꓲ-ꓡꓶ ꓗꓪ ꓛꓲ ꓢꓲ ꓠꓲ ꓢꓴ ꓚꓳ ꓑ ꓥ ꓡꓳ ꓕꓯ ꓗ ꓢꓴ ꓚꓳ ꓑ ꓔ ꓓ ꓕꓲ ꓙꓳ ꓟ ꓗꓷ ꓡꓰ ꓟ ꓥ꓾ ꓐ ꓘꓰꓳ ꓔꓯ ꓢ ꓢꓴ ꓡꓰ ꓟ ꓥ꓿ ꓮꓸ ꓫꓵ ꓐꓯ ꓟ ꓙꓳ ꓢꓴ ꓮ ꓗꓷ ꓣꓱ ꓔꓲ ꓡꓰ ꓟ ꓞꓳ ꓤ ꓕꓲ ꓫꓵ꓿ ꓳ ꓫꓵ ꓗꓪ ꓔꓬ ꓢꓴ ꓠꓬ ꓬꓲ ꓪꓽ ꓒꓵꓽ ꓒ ꓡꓰ ꓕꓲ ꓚ ꓟ ꓪ ꓡ ꓕꓯ ꓗꓷ ꓠꓲꓹ ꓟ ꓥꓳ ꓐꓷ꓿ ꓮ ꓕꓯ ꓕꓲ ꓗꓪ ꓔꓱꓹ ꓠꓬꓲ ꓕꓯ ꓠꓬ ꓮ ꓢꓴ ꓐꓯ ꓪ ꓡꓰ ꓔꓯ ꓗꓪ ꓠꓲ-ꓬ-ꓟ-ꓬ ꓕꓳ ꓶ 1 ꓕꓱ ꓥ 1 ꓝꓲꓸ 2 ꓝꓲꓸ ꓗꓪ ꓥꓪ ꓵ ꓠꓬ ꓠꓲ ꓕꓱ ꓟ ꓠꓬ ꓦ ꓗꓷ ꓡꓰ ꓬꓯꓼ ꓬꓲ ꓤ ꓠꓲ-ꓬ-ꓟ-ꓬ ꓡꓰ ꓬꓰ ꓗꓷ ꓟ ꓟꓬꓱꓽ ꓚꓲꓸ ꓟꓶ ꓓꓴ ꓐꓳ ꓔ ꓟ ꓥ ꓡꓳ꓿ ꓮ ꓕ ꓫꓱ ꓪ ꓔꓲ ꓣꓱꓽˍ ꓟ 20 ꓘꓳꓼ ꓘꓰ ꓢꓲ ꓡꓰ ꓟꓬꓱ ꓔ ꓟ ꓦ ꓐ ꓗꓪ ꓠꓲ-ꓬ-ꓟ-ꓬ ꓥꓪ ꓠꓬ ꓪ ꓔꓲ ꓡꓳ ꓒꓱ ꓫꓴ-ꓫ ꓗꓪ ꓔꓬ ꓕꓯ ꓥꓪ ꓬꓲꓼ ꓥꓪ ꓠꓬꓲ ꓐꓴ ꓗꓪ ꓟ ꓧꓶꓻ ꓠꓯ ꓠꓲ ꓟꓬꓱ ꓔ ꓢꓴ ꓐꓰ ꓠꓱꓸ ꓐꓯꓼ ꓢꓴ ꓕꓲ ꓧꓳꓽ ꓠꓬ ꓬꓴ-ꓓ ꓟꓵꓽ ꓗꓪ ꓐꓰ ꓡ ꓠꓬꓲ ꓐ-ꓐꓲ-ꓡꓶ ꓗꓪ ꓟꓽ ꓡꓳ ꓔꓯꓹ ꓡ ꓢꓴ ꓬꓴ-ꓓ ꓡ ꓞꓳ ꓐꓰ ꓙꓱ-ꓣꓴ-ꓢ-ꓡꓱ ꓗꓪ ꓮ ꓡꓲ ꓥ ꓟ ꓥꓪ ꓡꓰ ꓬꓲ ꓪꓽ ꓔꓯ ꓠ ꓠꓬꓲ ꓗꓷꓳ꓿ ꓕꓱ ꓗꓪ ꓠꓬ ꓑ ꓫꓬ ꓪ ꓔꓲ ꓙꓵꓽ ꓗꓷ ꓗꓸ ꓠꓯ 20 ꓘꓳꓼ ꓖꓳ ꓟ ꓧꓶꓸ ꓕꓯ ꓮ ꓟ ꓙꓵꓽ ꓐ-ꓐꓲ-ꓡꓷ ꓪ ꓔꓲ ꓙꓵꓽ ꓠꓯ-ꓐꓴ-ꓗ-ꓠꓲ-ꓢ ꓙꓵꓽ꓿ ꓖꓳ ꓟ ꓗꓸ ꓠꓯ ꓖꓳ ꓫꓵꓽ ꓐ-ꓐꓲ-ꓡꓷ ꓔꓯ ꓑ-ꓫꓬ ꓠꓲ ꓓꓶꓽ ꓧꓪꓹ ꓔꓯ ꓕꓲ ꓝꓸ ꓣꓱꓽ ꓔꓯ ꓬꓰ ꓐꓷ꓿ ꓬꓲ-ꓢꓷ-ꓡꓰ ꓐꓴ ꓠꓬ ꓗꓪ ꓟꓽ ꓪ ꓗꓰ ꓐ-ꓐꓲ-ꓡꓷ ꓠꓲ ꓡꓳꓽ ꓔꓯ ꓑ-ꓫꓬ ꓠꓲ ꓣꓴ ꓔꓯ ꓕꓯ ꓠꓬꓲꓽ ꓗꓴꓷꓼ ꓟ ꓔꓯ ꓚꓳ ꓑꓸ ꓣꓳ ꓪꓰ ꓬꓰ꓾ ꓠꓬꓲꓽ ꓗꓴꓷꓼ ꓟ ꓙꓳ ꓘꓪ ꓔꓬ ꓪꓰ ꓡꓳ꓿ ꓚꓳ ꓑꓸ ꓡꓰ ꓥꓳ꓿ ꓖꓳ ꓡꓱ ꓥ ꓟꓲ ꓪꓴ-ꓢ ꓠꓲ ꓛꓵꓽ ꓔꓴ ꓢꓲ ꓠꓲ ꓠꓲ-ꓬ-ꓟ-ꓬ ꓔꓯ ꓠꓬ ꓠꓬꓲ ꓮꓽ ꓘꓶꓸ ꓟꓲ ꓓꓳꓽ ꓙꓳˍ ꓟ ꓟꓬꓱꓽ ꓗꓪ ꓮꓽ ꓘꓶꓸ ꓬꓰ ꓚꓬ ꓟ ꓪ ꓔꓲ ꓐꓱ ꓶ ꓥ ꓢꓯꓸ ꓔꓬ ꓠꓹ ꓟ ꓢꓯꓼ ꓟꓬ ꓐꓱ ꓶ ꓗꓽ ꓙ ꓢꓴ ꓪ ꓔꓲ ꓓꓳ ꓫꓵꓽ ꓔꓯ ꓓꓳ ꓙ ꓢꓴ ꓓꓳ ꓫꓵꓽ ꓠꓬꓲ ꓢꓴ ꓓꓳ ꓙꓳˍ ꓟ ꓙꓳˍ ꓓꓳ ꓢꓴ ꓪꓴꓸ ꓫꓵꓽ ꓟꓬꓱꓽ ꓠꓬ ꓘꓶꓸ ꓒꓵꓽ ꓪꓴꓽ ꓫꓵꓽ ꓪꓴꓸ ꓫꓵꓽ ꓟꓬꓱꓽ ꓠꓬ ꓮ ꓡꓲ ꓟ ꓖꓶ ꓬꓰ ꓑꓶꓸ ꓪꓴꓽ ꓫꓵꓽ ꓟ ꓥ꓾ ꓮ ꓡꓲ ꓟ ꓖꓶ ꓬꓰ ꓐ ꓡ ꓪꓴꓽ ꓟꓽ ꓫꓵ꓿ ꓦ ꓡꓱ ꓐꓳ ꓓꓻ ꓪꓴꓽ ꓫꓵꓽ ꓔꓯ ꓢꓲ ꓓꓻ ꓪꓴꓽ ꓫꓵꓽ꓿ ꓠꓬꓲꓸ ꓠꓬꓲ ꓬꓲꓼ ꓤ ꓠꓬꓲ ꓤ ꓐꓴ ꓣꓳ ꓕꓲ ꓫꓵꓽ ꓟꓵꓽ ꓗꓪ ꓛꓲ ꓡ ꓕꓯ ꓟꓬꓱꓽ ꓮꓽ ꓘꓶꓸ ꓧꓸ ꓪꓴꓽ ꓫꓵꓽ ꓪ ꓢꓴ ꓙꓳˍ꓿ ꓮꓽ ꓟ ꓔꓯ ꓫꓸ ꓟꓳ ꓙꓳˍ꓾ ꓪꓴ-ꓢ ꓔꓯ ꓫꓸ ꓟꓳ ꓙꓳˍ꓿ ꓠꓴ ꓪꓽ ꓡꓳ ꓑ ꓠꓴ ꓪꓽ ꓔꓯ ꓦ ꓡꓱ ꓐꓳ ꓫꓵꓽ ꓥ꓿ ꓠꓴ ꓪꓽ ꓟꓬꓱꓽ ꓢꓲ ꓒꓽ ꓠꓴ ꓪꓽ ꓔꓯ ꓦ ꓡꓱ ꓐꓳ ꓫꓵꓽ ꓖꓶ ꓡ ꓕꓯ ꓪꓴ-ꓢ ꓔꓯ ꓘꓶꓸ ꓫꓸ ꓟꓳ ꓙꓳˍ꓿ ꓠꓲ-ꓬ-ꓟ-ꓬ ꓥ ꓟꓲ ꓪꓴ-ꓢ ꓔꓯ ꓘꓶꓸ ꓫꓸ ꓟꓳ꓿ ꓮ ꓔꓯ ꓪꓴ-ꓢ ꓫꓱꓽ ꓬꓲ ꓠꓯꓸꓼ ꓗꓪ ꓙꓳˍ꓿ ꓬꓲ ꓖꓳ ꓫꓵꓽ ꓟꓵꓽ ꓪ ꓔꓬ ꓪ ꓔꓲ ꓙ ꓟꓬꓱꓽ ꓬꓲ ꓔꓬ ꓐꓯ ꓕꓯ ꓬꓲ ꓫꓵꓽ ꓤ ꓪꓳꓽ ꓤ ꓬꓲ ꓚꓲ ꓛꓬ ꓟꓵꓽ ꓟ ꓬꓲ ꓓꓳꓽ ꓫꓵꓽ ꓟ ꓛꓲ ꓡ ꓕꓯ ꓬꓲ ꓠꓲꓹ ꓟ ꓗꓪ ꓡꓰ ꓔ ꓞꓰꓹ ꓗꓷ ꓡꓰ꓿ ꓬꓲ ꓠꓲꓹ ꓟ ꓮꓽ ꓘꓶꓸ ꓥꓳ꓾ ꓬꓲ ꓮꓽ ꓘꓶꓸ ꓗꓳ ꓚꓱꓹ꓾ ꓬꓲ ꓮꓽ ꓘꓶꓸ ꓓꓵꓽ ꓙꓽ꓿ ꓮ ꓕꓯ ꓬꓲ ꓓꓵꓽ ꓙꓽ ꓐꓯˍ ꓟ ꓠꓬ ꓡꓰ ꓢꓷꓸ ꓡ ꓕꓯ ꓬꓲ ꓪꓽ ꓘꓴˍ꓾ ꓬꓲ ꓪꓽ ꓘꓴˍ꓾ ꓪꓴ-ꓢ ꓔꓯ ꓙꓽ ꓧꓪ꓿ ꓮ ꓕꓯ ꓬꓲ ꓖꓳ ꓡꓱ ꓬꓰ ꓔꓬ ꓟ ꓗꓪ ꓪ ꓔꓲ ꓗꓷ ꓟꓳˍ꓿ ꓠꓲ-ꓬ-ꓟ-ꓬ ꓡꓰ ꓔ ꓥ ꓠꓴ ꓠꓴ ꓒꓬꓱꓽ ꓟ ꓕꓲ ꓔ ꓟ ꓥꓪ ꓕꓲ ꓔ ꓖꓴ ꓔ ꓟ ꓐꓯ ꓟ ꓶ ꓔꓯ ꓪ ꓔꓲ ꓠꓬ ꓡꓰ ꓗꓷ ꓡꓯ꓿ ꓪ ꓔꓲ ꓥ ꓟꓲ ꓬꓲ ꓔꓯ ꓪꓽˍ ꓡꓳ꓿ ꓪ ꓔꓲ ꓥ ꓟꓲ ꓬꓲ ꓔꓯ ꓬꓲꓻ ꓙ ꓠꓲꓹ ꓫꓵˍ ꓡꓳ꓿ ꓬꓲꓼ ꓤ ꓠꓬꓲ ꓤ ꓐꓴ ꓟꓲ ꓟꓲ ꓣꓳ ꓦꓬꓼ ꓠꓬꓲ ꓗꓪ ꓔꓯ ꓮꓸ ꓓꓲꓽ ꓫꓸ ꓡꓳ꓿ ꓥꓪ ꓠꓽ ꓮꓸ ꓓꓲꓽ ꓫꓸ ꓡꓳ꓿ ꓥꓪ ꓠꓬ ꓥꓳ ꓡꓳꓸ ꓓꓴ ꓟꓽ ꓙꓳ ꓕꓱ ꓡꓱ ꓓꓵꓽ ꓙꓽ ꓗꓪ ꓟꓽ ꓢꓷ꓿ ꓢꓲ ꓕꓲ ꓗꓷ ꓕꓲ ꓛꓱꓹ ꓓꓵꓽ ꓙꓽ꓾ ꓮꓲ ꓘꓹ ꓠꓹ ꓟꓲ ꓕꓲ ꓛꓱꓹ ꓐꓯˍ ꓟ ꓕꓳ ꓕꓲ ꓗꓪ ꓡꓽ ꓟ ꓔꓴ ꓘꓰꓻ ꓡꓲ ꓡ ꓢꓲ ꓗꓪ ꓢꓯꓸ ꓗꓪ ꓘꓰꓻ ꓕꓯ ꓳ꓿ ꓥ ꓠꓬ ꓗꓪ ꓢꓯꓸ ꓔꓯ ꓘꓰꓻ ꓢꓲ ꓡꓽ ꓟ ꓔꓯ ꓘꓰꓻ ꓕꓯ ꓳ꓿ ꓥꓪ ꓠꓽ ꓫꓵꓻ ꓓꓳ ꓥꓪ ꓕꓲ ꓙꓳ ꓟ ꓕꓯ ꓟꓵꓽ ꓗꓪ ꓗꓷ ꓡ ꓕ ꓐ ꓥ ꓟꓶ ꓡꓲ ꓟꓶ ꓦꓴ ꓠꓬꓹ ꓗꓷ ꓟꓽ ꓒꓬꓱꓼ ꓡ꓾ ꓡꓲ ꓟꓶ ꓗꓷ ꓟꓽ ꓒꓬꓱꓼ ꓡ꓿ ꓢꓲꓽ ꓒ ꓔꓯ ꓙꓵꓽ ꓢꓴ ꓮꓽ ꓟ ꓥ꓾ ꓮꓽ ꓟ ꓥ꓿ ꓪꓴ-ꓢ ꓐ-ꓐꓲ-ꓡꓶ ꓮ ꓡꓲ ꓗꓷ ꓪꓽ ꓠꓬꓹ ꓐꓯ ꓥ ꓟꓲ ꓬꓲ ꓕꓲ ꓠꓬꓲ ꓬꓲ ꓓꓳꓽ ꓡꓰꓳ꓿ ꓖꓳ ꓔꓯ ꓑ ꓫꓬ ꓟ ꓙꓵꓽ ꓡꓺꓳ꓿ ꓑ ꓫꓬ ꓟ ꓙꓵꓽ ꓡ ꓐꓯ ꓥ ꓟꓲ ꓠꓬꓲꓸ ꓟꓲ ꓑ ꓫꓬ ꓟ ꓡꓰ ꓗꓷ ꓬꓰꓳ꓿ ꓢꓯꓼ ꓐꓽ ꓬꓰꓳ꓿ ꓖꓳ ꓡꓱ ꓥ ꓟꓲ ꓪꓴ-ꓢ ꓑ ꓢꓯꓼ ꓢꓯꓸ ꓔꓬ ꓟꓽ ꓢꓯꓸ ꓔꓬ꓾ ꓔꓬ ꓟꓽ ꓔꓬ꓾ ꓔꓬ ꓡꓳ꓿ ꓪꓴ-ꓢ ꓑ ꓢꓯꓼ ꓐꓴ ꓠꓬ ꓥꓳ ꓡꓳꓸ ꓓꓴ ꓟꓽ ꓙꓳ꓾ ꓫꓵꓻ ꓓꓴ ꓥꓳ꓾ ꓟꓶꓽ ꓬꓰ ꓓꓴ ꓥꓳ ꓕꓱ ꓡꓱ ꓓꓵꓽ ꓙꓽ ꓐꓯ ꓥ ꓟꓲ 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 ꓬꓲ ꓪꓽ ꓢꓯꓸ ꓔꓬ ꓟꓽ ꓢꓯꓸ ꓔꓬ꓾ ꓢꓯꓸ ꓔꓬ ꓡꓳ꓿ ꓖꓳ ꓟ ꓬꓲ ꓕꓯ ꓡꓰ ꓬꓲꓼ ꓤ ꓠꓬꓲ ꓤ ꓐꓴ ꓣꓳ ꓪꓴ-ꓢ ꓤ ꓠꓱ ꓐꓴ ꓙꓲ-ꓢꓴ ꓢꓲ ꓤ ꓐꓴ ꓥ ꓟꓲ ꓣꓳ ꓟꓵꓽ ꓣꓳ ꓡꓳ ꓔꓯ ꓧꓹ ꓢꓲ ꓢꓴ ꓟꓵꓽ ꓢꓴ ꓡꓳ ꓗꓪ ꓛꓲ ꓡ ꓕꓯ ꓥꓳ ꓡꓳꓸ ꓓꓴ ꓟꓽ ꓙꓳ ꓗꓷ ꓡꓰ ꓕꓯ ꓣꓳ ꓔꓯ ꓫꓸ ꓓꓴ ꓗꓷ ꓡꓰ ꓕꓯ ꓣꓳ ꓠꓬꓲ ꓟ ꓙꓬ ꓓꓴ ꓗꓷ ꓡꓰ ꓕꓯ ꓣꓳ ꓟꓲ ꓓꓳꓽ ꓒꓲꓼ ꓓꓴ ꓗꓷ ꓡꓰ ꓕꓯ ꓟꓲ ꓓꓳꓽ ꓐꓯ ꓕꓯ ꓠꓬ ꓣꓳ ꓢꓴ ꓣꓳ ꓔꓯ ꓕꓳ ꓔꓱꓹ ꓣꓳ ꓔꓱꓹ ꓣꓳ ꓧꓪ ꓟꓲ ꓓꓳꓽ ꓒꓲꓼ ꓟ ꓟꓽ ꓥ꓿ ꓪꓴ-ꓢ ꓟꓲꓽ ꓙꓬ ꓗꓪ ꓣꓳ ꓠꓲꓹ ꓔꓱꓹ ꓠꓲꓹ ꓓꓰ ꓬꓰ ꓕꓯ ꓣꓳ ꓔꓯ ꓪꓴ-ꓢ ꓠꓲ ꓡꓳ ꓙ ꓡꓳ ꓐꓯ ꓟ ꓣꓳ ꓓꓵꓽ ꓙꓽ ꓔ꓿ ꓣꓳ ꓧꓪ ꓛꓲ ꓔ꓿ ꓕꓱ ꓗꓪ ꓕꓱ ꓬꓰ ꓕꓯ ꓗꓴꓸ ꓮ ꓦꓲ ꓕꓱ ꓗꓴꓸ ꓕꓲ ꓗꓪ ꓛꓲ ꓫꓬ ꓮ ꓟꓶ ꓠꓬ ꓠꓲ ꓬꓰ ꓟ ꓬꓰ ꓠꓲ ꓬꓲ ꓑ ꓢꓯꓼ ꓔꓯ ꓧꓳꓽ ꓢꓲ ꓡ ꓡ ꓪ꓿ ꓮ ꓡꓲ ꓐꓯ ꓢꓲ ꓧꓳꓽ ꓢꓲ ꓡ ꓡ ꓪ ꓔꓲ ꓠꓬ ꓬꓲ ꓔꓯ ꓟꓳꓽ ꓢꓲ ꓪꓴ-ꓢ ꓬꓲ ꓔꓯ ꓬꓲꓻ ꓙ ꓔꓬ ꓟ ꓪꓴ-ꓢ ꓬꓲ ꓔꓯ ꓬꓲꓻ ꓙ ꓟ ꓑꓶꓸ ꓓꓴ ꓪ ꓔꓲ ꓠꓲꓹ ꓟ ꓗꓪ ꓡꓱꓼ ꓖꓶ ꓢꓲ ꓬꓲ ꓔꓯ ꓠꓬ ꓫꓵꓽ ꓖꓶ ꓮ ꓟ ꓘꓹ ꓕꓳ ꓖꓶ ꓕꓳ ꓘꓹ ꓜꓽ ꓐꓯ ꓡꓰ ꓥ꓾ ꓕꓳ ꓘꓹ ꓜꓽ ꓥ ꓒꓯꓹ ꓟ ꓐꓳ ꓖꓶ ꓕꓳ ꓟ ꓐꓳ ꓖꓶ ꓕꓯ ꓠꓴ ꓮ ꓡꓲ ꓐꓯ ꓗꓷ ꓗꓪ ꓙ ꓬꓰ ꓕꓯ ꓙꓽ ꓫꓸ ꓟꓽ ꓙꓽ ꓫꓸ꓿ ꓥꓪ ꓠꓽ ꓒ-ꓢꓲ-ꓑꓳ ꓗꓷ ꓙꓳ ꓥꓳ ꓡꓳ ꓟꓯꓼ ꓖꓬ ꓕꓯ ꓖꓬ ꓡꓰ ꓠꓲꓹ ꓟ ꓔꓶ ꓡꓰ ꓟꓽ ꓓ꓿ ꓮ ꓠꓯ ꓮ ꓡꓲ ꓐꓯ ꓬꓲ ꓮ ꓑ ꓜꓴ ꓟ ꓕꓽ ꓮ ꓗꓪ ꓖꓬ ꓗꓪ ꓖꓽ ꓮ ꓗꓪ ꓖꓬ ꓗꓪ ꓖꓽ ꓖꓳ ꓗꓪ ꓬꓲꓼ ꓘꓰ ꓔ ꓖꓬ ꓐꓯ ꓪ ꓝꓲ ꓣꓳ ꓔꓯ ꓗꓪ ꓫꓵꓽ ꓙ ꓢꓴ ꓟ ꓠꓽ ꓗꓪ ꓖꓬ ꓗꓪ ꓙꓳ ꓐꓯ ꓥꓪ ꓜꓽ ꓓꓴ ꓕꓲ ꓣꓳ ꓐꓯ ꓮ ꓪꓳ ꓬꓲ ꓐꓹ ꓕꓽ ꓖꓲ ꓡꓯ ꓟ ꓙꓳ ꓐꓲ ꓕꓽ ꓟ ꓐꓯ ꓮ ꓡꓲ ꓥ ꓖꓳ ꓫꓵ ꓐꓳ ꓖꓳ ꓫꓵ ꓐꓯ ꓕꓲ ꓒꓵꓽ ꓕꓽ ꓟ ꓙꓳ꓿ ꓪ ꓕꓯ ꓪꓴꓸ ꓟ ꓠꓯ ꓟꓽ ꓢꓷꓸ ꓔ ꓞꓹ ꓠꓬꓲ ꓠꓬꓲ ꓖꓲ ꓠꓲ ꓫꓬ ꓪ ꓖꓲ ꓠꓲ ꓫꓬ ꓬꓲ ꓪꓽ ꓡꓰ ꓗꓪ ꓕꓽ ꓖꓬ ꓐꓲ ꓓꓻ ꓙꓳ ꓐꓲ ꓓꓻ ꓕꓲ ꓗ ꓖꓳ ꓡꓱ ꓥ ꓟꓲ ꓠꓲꓹ ꓟ ꓬꓯꓼ ꓬꓲ ꓖꓬ ꓕꓽ ꓥ ꓠꓲ-ꓬ-ꓟ-ꓬ ꓬꓲ ꓖꓬ ꓕꓯ ꓙ ꓖꓴ ꓗꓪ ꓗꓳꓸ ꓙ ꓬꓰ ꓠꓹ ꓟ꓾ ꓠꓯ ꓬꓲ ꓗꓪ ꓗꓳꓸ ꓙ ꓬꓰ ꓠꓹ ꓟ꓾ ꓡꓳ ꓒꓱ ꓗꓪ ꓗꓳꓸ ꓙ ꓬꓰ ꓠꓹ ꓟ꓾ ꓬꓲ ꓔꓯ ꓧꓶꓽ ꓚꓲꓸ ꓓꓶꓽ ꓢꓴ ꓟꓽ ꓙꓳ ꓠꓹ ꓟ꓾ ꓦꓴꓽ ꓢꓴ ꓟꓽ ꓙꓳ ꓠꓹ ꓟ꓾ ꓘꓶꓻ ꓡꓶꓽ ꓢꓴ ꓟꓽ ꓙꓳ ꓠꓹ ꓟ꓾ ꓬꓲ ꓔꓯ ꓮꓸ ꓫꓵ ꓙꓳˍ ꓐꓯˍ꓿ ꓪ ꓔꓲꓸ ꓗꓪ ꓚꓳ ꓕꓳ ꓶ ꓟ ꓙꓳˍ ꓙꓳ꓿ ꓮ ꓕꓯ ꓪ ꓔꓲꓸ ꓕꓳ ꓶ ꓟ ꓔꓯ ꓔꓯꓹ ꓝꓲ ꓖꓬ ꓕꓯ ꓒ ꓔꓳ ꓡ ꓕꓯ ꓟ ꓔꓯ ꓔꓳ꓿ ꓮ ꓠꓯ ꓬꓲꓼ ꓤ ꓠꓬꓲ ꓤ ꓐꓴ ꓪ ꓟ ꓔꓯ ꓓꓵꓽ ꓙ ꓟꓶˍ ꓟ꓿ ꓞꓳ ꓤ ꓕꓲ ꓐꓴ ꓐꓴ ꓟ ꓠꓽ ꓪ ꓔꓲꓸ ꓕꓳ ꓶ ꓖꓶ ꓔ ꓔꓲ ꓟꓽ ꓚ ꓚ ꓡꓰ ꓢꓴ ꓙꓳˍ ꓟ꓿ ꓮ ꓠꓯ ꓪ ꓔꓲꓸ ꓔꓯ ꓔꓳꓹˍ ꓕꓯ ꓮ ꓡꓲ ꓗꓷ ꓬꓰ꓿ ꓬꓰ ꓟ ꓛꓵꓽ ꓟ ꓡꓳ ꓓꓰ ꓔꓯ ꓔꓷꓹ ꓕꓯ ꓕꓯ ꓬꓰ ꓟ ꓛꓵꓽ ꓟ ꓫꓪ ꓬꓰ ꓡꓳ ꓓꓰ ꓫꓪ ꓬꓰ꓿ ꓮ ꓟ ꓠꓽ ꓬꓰ ꓟ ꓛꓵꓽ ꓙꓳ ꓟ ꓡꓳ ꓓꓰ ꓔꓯ ꓔꓷꓹ ꓕꓯ ꓢꓴ ꓮꓽ ꓘꓶꓸ ꓙꓳˍ ꓐꓷˍ ꓟ꓿ ꓟꓽ ꓚ꓿ ꓮ ꓡꓲ ꓐꓯ ꓐꓯ ꓮ ꓡꓲ ꓪ ꓔꓲꓸ ꓔꓲꓸ꓿ ꓮ ꓕꓯ ꓔꓷꓹ ꓕꓯ ꓪꓴꓸ ꓕꓯ ꓕꓲ ꓧꓶꓸ ꓔꓷꓹ ꓕꓯ ꓕꓲ ꓧꓶꓸ ꓠꓻ ꓡꓰ ꓥꓳ꓿ ꓮ ꓟꓶ ꓕꓲ ꓣꓳ ꓦꓬꓼ ꓠꓬꓲ ꓗꓪ ꓠꓬ ꓞꓳ ꓤ ꓟ ꓠꓬ ꓪꓴꓸ ꓔꓲꓸ ꓪꓴꓸ ꓑ ꓡꓰ ꓮꓽ ꓘꓶꓸ ꓗꓷ ꓬꓲ ꓔ꓿ ꓬꓲꓼ ꓤ ꓠꓬꓲ ꓤ ꓐꓴ ꓚ ꓟꓲꓽ ꓪ ꓣꓳ ꓔꓯ ꓣꓳ ꓡꓳꓸ ꓠꓬꓲ ꓕꓯ ꓪ ꓔꓲꓸ ꓕꓵꓼ ꓪ ꓙꓳˍ ꓕꓯ ꓔꓳꓹ ꓟꓽ ꓓ ꓙꓳ꓿ ꓮ ꓕꓯ ꓪ ꓔꓲꓸ ꓔꓯ ꓠꓬ ꓡꓰ ꓬꓰ ꓠꓹ ꓔ ꓒꓵꓽ ꓠꓹ ꓔ ꓙꓳ꓿ ꓖꓳ ꓡꓱ ꓥ ꓟꓲ ꓪ ꓔꓲꓸ ꓟꓽ ꓙꓲꓻ ꓫꓵꓽ ꓙꓳˍ ꓕꓯ ꓮ ꓡꓲ ꓗꓷ ꓡꓰ ꓕꓽ ꓙꓽ ꓫꓸ꓿ ꓪꓴ-ꓢ ꓠꓲꓹ ꓡꓰ ꓬꓲꓼ ꓖꓶ ꓗꓪ ꓥ ꓙꓳ꓿ ꓪꓴ-ꓢ ꓠꓲꓹ ꓡꓰ ꓬꓲꓼ ꓖꓶ ꓗꓪ ꓪꓽ ꓘꓴ ꓪꓽ ꓘꓴ ꓙꓳ ꓗꓴꓷꓼ ꓟ ꓙꓲ ꓡ ꓠꓹ ꓟ ꓐꓱ ꓶ ꓪꓽ ꓘꓴ ꓪꓴ-ꓢ ꓔꓯ ꓫꓸ ꓟꓳ꓿ ꓟꓲ ꓠꓯ ꓕꓲ ꓒꓳꓹ ꓟ ꓣꓳ ꓔꓱꓹ ꓠꓬꓲ ꓕꓯ ꓚ ꓟꓲꓽ ꓗꓪ ꓔꓱꓹ ꓠꓬꓲ ꓕꓯ ꓪꓴ-ꓢ ꓠꓬ ꓖꓳ ꓡꓱ ꓔꓲ ꓗꓪꓽ ꓫꓬꓼ ꓐꓷ ꓥ꓿ ꓗꓪꓽ ꓫꓬꓼ ꓟꓽ ꓗꓪꓽ ꓫꓬꓼ꓿ ꓬꓲ-ꓢꓷ-ꓡꓰ ꓡ ꓞꓳ ꓔꓯ ꓗꓪꓽ ꓫꓬꓼ꓿ ꓬꓲ-ꓢꓷ-ꓡꓰ ꓡ ꓞꓳ ꓑ-ꓫꓬ ꓟꓵꓽ ꓗꓪ 70 ꓘꓳꓼ ꓪꓴꓸ ꓗꓪ ꓡꓴꓽ ꓔꓯꓹ ꓕꓯ ꓖꓳ ꓗꓪ ꓫꓸ ꓓꓴ ꓟꓶꓽ ꓓꓴ ꓗꓪ ꓚꓳ ꓮꓸ ꓫꓵꓹ ꓟꓽ ꓙꓳ꓾ ꓮꓸ ꓫꓵꓹ ꓟꓽ ꓙꓳ ꓟ ꓗꓪ ꓕꓯ ꓕꓳ ꓬꓲ ꓪꓽ ꓟꓵꓽ ꓗꓪ ꓬꓲꓼ ꓖꓰ ꓢꓲ ꓢꓲꓽ ꓫꓬ ꓦꓲ ꓐꓱ ꓟ ꓚꓬꓹ ꓟ ꓗ ꓘꓶꓽ ꓟ ꓐꓬ ꓬꓰ ꓕꓶꓻ ꓚꓵ ꓫꓬꓹ ꓠꓹ ꓟ ꓮꓽ ꓟ ꓖꓶ ꓡ ꓩꓴ ꓪ ꓔꓲ ꓐ-ꓐꓲ-ꓡꓷ ꓪ ꓔꓲ ꓠꓲ ꓖꓶ ꓡ ꓙꓳ꓿ ꓬꓲꓼ ꓤ ꓠꓬꓲ ꓤ ꓐꓴ ꓕꓱ ꓟ ꓓꓵꓽ ꓙꓽ ꓟꓶ ꓓꓴ ꓥ ꓟꓽ ꓥ꓿ ꓓꓵꓽ ꓙꓽ ꓟꓶ ꓓꓴ ꓕꓱ ꓟ ꓠꓬ ꓮꓽ ꓠꓱ ꓟꓶꓽ ꓠꓱ ꓮ ꓡꓯ ꓫꓵꓸ ꓟꓬꓱꓽ ꓟꓽ ꓥ꓾ ꓢꓲ ꓔꓳ ꓣꓲ ꓤ ꓟꓽ ꓥ꓿ ꓕꓱ ꓟ ꓠꓬ ꓚ ꓟꓬꓱꓽ ꓕꓱ ꓗꓪ ꓓꓯꓹ ꓢꓲꓽ ꓫꓬ ꓕꓳ ꓗꓪ ꓚ ꓟꓬꓱꓽ ꓠꓴ ꓚ ꓟꓲꓽ ꓔꓯ ꓫꓬ ꓢꓲ ꓠꓲ ꓢꓳ ꓠꓲ ꓫꓬ ꓐꓯ ꓕꓲ ꓐꓶ ꓟ ꓔꓯ ꓣꓱ ꓟꓲ ꓠꓯ ꓚ ꓟꓲꓽ ꓕꓱ ꓟ ꓬꓲ ꓟ ꓔꓲ ꓕꓲ ꓗꓪ ꓙꓳ꓿ ꓕꓱ ꓟ ꓔꓯ ꓣꓱ ꓮ ꓕꓯ ꓬꓲ-ꓢꓷ-ꓡꓰ ꓤ ꓞꓳ ꓠꓲꓹ ꓟꓲ ꓢꓯꓸ ꓔꓬ ꓟꓽ ꓢꓯꓸ ꓔꓬ꓾ ꓙꓳ ꓔꓬ ꓟꓽ ꓙꓳ ꓔꓬ꓾ ꓙꓱ-ꓣꓴ-ꓢꓷ-ꓡꓰ ꓐꓯ ꓟ ꓙꓳ ꓟꓽ ꓙꓳ꓾ ꓙꓳ ꓡꓳ꓿ ꓖꓳ ꓑꓳꓸ ꓓꓴ ꓙꓱ-ꓣꓴ-ꓢꓷ-ꓡꓰ ꓙꓳ ꓬꓲ-ꓢꓷ-ꓡꓰ ꓤ ꓞꓳ ꓙꓳ ꓟ ꓑꓳꓸ ꓓꓴ ꓖꓳ ꓟ ꓗꓪ ꓐꓰ ꓮꓽ ꓟ ꓡ ꓢꓲ ꓒꓽ ꓬꓰ-ꓢꓴ ꓡ ꓥ ꓟꓽ ꓥ꓿ ꓢꓲ ꓒꓽ ꓬꓰ-ꓢꓴ ꓡ ꓠꓹ ꓟ ꓢꓯꓼ ꓟ ꓚꓬꓴ ꓙ ꓢꓴ ꓙꓲ-ꓢꓴ ꓙꓲ-ꓢꓴ ꓟꓲ-ꓢ-ꓬ ꓡ ꓠꓹ ꓟ ꓙꓱ-ꓣꓴ-ꓢꓷ-ꓡꓰ ꓗꓪ ꓗꓴ ꓦꓲ ꓗꓪ ꓡ ꓠꓹ ꓔ꓾ ꓙꓱ-ꓣꓴ-ꓢꓷ-ꓡꓰ ꓗꓪ ꓫꓵꓻ ꓡ ꓠꓹ ꓔ ꓐꓯ ꓟ ꓙꓲ ꓗꓪ ꓒꓬꓱꓼ ꓡ꓿ ꓖꓳ ꓟ ꓑꓶꓸ ꓓꓴ ꓖꓳ ꓟ ꓒꓬꓱꓼ ꓡ ꓠꓹ ꓟ ꓐꓱ ꓶ ꓬꓲ-ꓢꓷ-ꓡꓰ ꓡ ꓞꓳ ꓔꓯ ꓪꓴ-ꓢ ꓠꓲ ꓛꓵꓽ ꓔꓴ ꓔꓯꓹ ꓔꓴ ꓑꓳꓽ ꓙ ꓠꓬꓲ ꓙꓳ ꓗꓽ ꓙ ꓟꓽ ꓐꓬ ꓡꓰ ꓝꓲ ꓥꓳꓽ ꓬꓰ ꓢꓴ ꓙꓳ ꓛꓬꓻ ꓬꓰ ꓢꓴ ꓙꓳ ꓐꓯ ꓥ ꓟꓲ ꓬꓲ-ꓢꓷ-ꓡꓰ ꓡ ꓞꓳ ꓔꓯ ꓢꓲ ꓗꓸ ꓗꓪ ꓐꓰ ꓟꓸ ꓓꓳ ꓕꓯ ꓕꓲ ꓧꓶꓸ ꓧꓳꓽ ꓡ ꓡ꓿ ꓢꓲ ꓗꓸ ꓬꓲ-ꓢꓷ-ꓡꓰ ꓡ ꓞꓳ ꓔꓯ ꓓꓶꓽ ꓗꓪ ꓬꓰ ꓟ ꓢꓲ ꓗꓸ ꓟ ꓡ ꓮ ꓔꓲ ꓔꓬ ꓫꓵꓽ ꓢꓲ ꓗꓸ ꓟꓽ ꓥ ꓐꓷ꓾ ꓮꓽ ꓘꓶꓸ ꓠꓻ ꓪ ꓫꓵꓽ ꓢꓲ ꓗꓸ ꓥ ꓐꓷ꓿ ꓐ-ꓐꓲ-ꓡꓷ ꓓꓶꓽ ꓡ ꓟ ꓠꓽ ꓮꓽ ꓘꓶꓸ ꓠꓻ ꓪ ꓫꓵꓽ ꓢꓲ ꓗꓸ ꓕꓲ ꓗꓸ ꓥ ꓪ ꓫꓵꓽ ꓞꓳ ꓤ ꓟꓬ ꓫꓵ ꓡꓰ ꓟꓽ ꓢꓷ꓾ ꓡ ꓞꓳ ꓠꓬ ꓠꓻ ꓡꓰ ꓟꓽ ꓢꓷ꓿ ꓖꓳ ꓡꓱ ꓥ ꓟꓲ ꓖꓳ ꓟ ꓗꓪ ꓚꓳ ꓬꓲ-ꓢꓷ-ꓡꓰ ꓡ ꓞꓳ ꓚꓬꓴ ꓟꓶ ꓠꓹ ꓟ ꓡꓰ ꓟꓽ ꓞꓲ ꓙꓳ ꓐꓴ ꓠꓲꓹ ꓟꓲ ꓚꓬꓴ ꓟꓶ ꓠꓹ ꓟ ꓬꓲ ꓪꓽ ꓑꓶꓸ ꓓꓴ ꓥ ꓪ ꓥ ꓟꓽ ꓥ꓿ ꓖꓳ ꓟ ꓬꓲ ꓕꓲ ꓡꓯ ꓠꓬꓲꓸ ꓟꓲ ꓬꓲꓼ ꓤ ꓠꓬꓲ ꓤ ꓐꓴ ꓣꓳ ꓔꓯ ꓥ ꓟꓲ ꓣꓳ ꓑꓶꓸ ꓓꓴ ꓕꓲ ꓚ ꓢꓴ ꓔꓯ ꓛꓲ ꓠꓹ ꓟ ꓪꓴ-ꓢ ꓣꓳ ꓔꓯ ꓚꓬꓴ ꓙ ꓠꓬ ꓢꓲ ꓠꓲꓹ ꓟꓸ ꓒ ꓓ-ꓪꓵ꓾ ꓟꓸ ꓒ ꓣ ꓠꓲ꓾ ꓟꓸ ꓒ ꓐꓹ ꓐꓰ ꓥ꓾ ꓝꓮꓲ ꓠꓬ ꓟꓸ ꓒ ꓢꓲ ꓕꓲ ꓩ ꓥ꓿ ꓮ ꓟꓬꓹ ꓣꓳ ꓥꓳ ꓠꓴ ꓖꓽ ꓟ ꓓꓰ ꓙꓱ ꓟꓶ ꓡ ꓫꓵꓸ ꓓꓰ ꓟꓲ ꓫꓵ ꓦꓲ ꓔꓯ ꓟꓳꓻ ꓣꓳ꓾ ꓪꓽ ꓘꓴ ꓦꓲ ꓔꓯ ꓟꓳꓻ ꓣꓳ꓾ ꓐꓱ ꓶ ꓕꓴ ꓦ ꓥ ꓠꓴ ꓓꓵꓽ ꓓꓵꓽ ꓟ ꓡ꓿ ꓖꓳ ꓡꓱ ꓥ ꓟꓲ ꓥꓪ ꓠꓴꓽ ꓔꓯ ꓥꓳ ꓡꓳꓸ ꓓꓴ ꓖꓶ ꓡ ꓢꓲ ꓣꓳ ꓘꓴ ꓞꓳ ꓠꓬ ꓕꓲ ꓠꓲꓹ ꓕꓲ ꓪꓽ ꓗꓷ ꓡ ꓔꓬ ꓪ꓿ ꓣꓳ ꓘꓴ ꓞꓳ ꓔꓯ ꓪꓴ-ꓢ ꓦ ꓟꓲꓽ ꓬꓰ ꓢꓲ ꓠꓲ ꓮꓽ ꓟ ꓗꓷ ꓠꓲꓹ ꓡꓱ ꓔꓬ ꓐꓯ ꓟ ꓣꓳ ꓢꓷ ꓡꓰ ꓟꓳꓻ ꓡꓰꓳ꓿ ꓘꓴ ꓞꓳ ꓑꓯꓽ ꓬꓰ ꓟ ꓗꓪ ꓘꓴ ꓞꓳ ꓠꓽ ꓔꓬ ꓔꓬ ꓟ ꓓꓰ ꓬꓲ ꓐꓹ ꓦꓰꓼ ꓠ ꓛꓲ ꓗꓷ ꓬꓰ꓿ ꓖꓳ ꓕꓯ ꓖꓳ ꓗꓪ ꓮꓽ ꓙꓵ ꓢꓴ ꓟꓶ ꓙꓬ ꓗꓪ꓾ ꓮꓽ ꓙꓵ ꓢꓴ ꓟꓶ ꓙꓬ ꓗꓪ ꓥꓪ ꓠꓴ ꓪꓽ ꓡꓰ ꓟ ꓝꓲ ꓘꓴ ꓞꓳ ꓢꓴ ꓧꓳꓽ ꓢꓴ ꓟꓳ ꓢꓴ ꓢꓲ ꓤ ꓮꓽ ꓙꓵ ꓣꓳ ꓠꓬ ꓶꓼ ꓓꓳ ꓫꓱꓹ ꓓꓳ ꓣꓳ ꓚ ꓛꓲ ꓡ ꓟ ꓕꓲ ꓦ ꓘꓳ ꓙꓳ꓿ ꓕꓲ ꓦ ꓘꓳ ꓠꓯꓸꓼ ꓗꓪ ꓙꓳ ꓟꓬ ꓫꓵ ꓔꓳ ꓚꓳ ꓖꓶꓳ꓿ ꓖꓳ ꓡꓱ ꓥ ꓟꓲ ꓪꓴ-ꓢ ꓕꓯ ꓫꓸ ꓟꓳ ꓢꓲ ꓘꓳ-ꓪꓲ ꓡꓰ ꓙꓳ ꓫꓵꓽ ꓪꓴꓸ ꓡꓰ ꓙꓳ ꓟ ꓗꓪ ꓮꓸ ꓟꓶ ꓗꓪ ꓣꓳ ꓕꓱ ꓡꓱ ꓜꓲꓼ ꓧꓳ ꓪ ꓢꓲ ꓕꓱ ꓡꓱ ꓕꓽ ꓠꓽ ꓡꓰ ꓡꓯ꓾ ꓕꓱ ꓡꓱ ꓕꓽ ꓖꓴ ꓡꓰ ꓡꓯ꓿ ꓕꓲ ꓦ ꓘꓳ ꓐꓲ ꓕꓲ ꓪꓴꓸ ꓑꓳ ꓣꓳ ꓶꓼ ꓓꓳ ꓫꓱꓹ ꓓꓳ ꓟꓲꓽ ꓬꓰ ꓢꓴ ꓟꓵꓽ ꓫꓵꓽ ꓗꓪ ꓙꓰ ꓢꓴ ꓕꓲ ꓦ ꓣꓳ ꓓꓳ ꓡ ꓝꓲ ꓡꓯ ꓐꓯ ꓓꓳ ꓟ ꓣꓳ ꓪꓵꓽ ꓢꓰꓹ ꓪꓴꓽ ꓥ꓿ ꓗꓳꓸ ꓡ ꓟ ꓔꓯ ꓓꓵꓽ ꓙꓽ ꓠꓬꓲ ꓕꓯ ꓖꓳ ꓕꓲ ꓑ ꓟ ꓒ-ꓣꓷ-ꓢꓲ ꓟ ꓖꓳ ꓕꓲ ꓙꓵꓹ ꓟ ꓔꓯ ꓦꓰꓼ ꓢꓲ ꓠꓲ ꓗꓪ ꓟꓶ ꓕꓯ ꓟꓶ ꓙꓬ ꓟ ꓔꓯ ꓣꓳ ꓐꓶ ꓩꓴ ꓩꓴ ꓟ ꓥ꓿ ꓳ ꓟ ꓠꓬ ꓖ ꓟꓶ ꓓꓰ ꓗꓪ ꓔꓬ ꓢꓴ ꓡꓰ ꓟ ꓥ꓾ ꓠꓴ ꓪꓽ ꓡꓰ ꓐꓽ ꓥ꓾ ꓣꓳ ꓙꓲ ꓢꓴ ꓐꓽ ꓥ꓾ ꓖꓳ ꓟ ꓣꓳ ꓔ ꓟ ꓥ ꓟ ꓥ꓾ ꓖꓳ ꓟ ꓣꓳ ꓚ ꓟꓲ ꓥ ꓟ ꓥ꓾ ꓖꓳ ꓟ ꓣꓳ ꓟꓵ ꓣꓳ ꓡꓳ ꓟ ꓥ꓾ ꓣꓳ ꓘꓴ ꓣꓳ ꓢꓳ ꓥ ꓟ ꓥ꓿ ꓥꓪ ꓕꓯ ꓟꓵ ꓒ ꓕꓯ ꓪ ꓫꓵ ꓕꓲ ꓟ ꓢꓯꓼ ꓢꓲ ꓖꓪ ꓙꓰ ꓦꓲ ꓠꓬ ꓬꓲ ꓪꓽ ꓟ ꓙꓳ꓾ ꓥꓪ ꓟ ꓙꓳ ꓫꓵ꓿ ꓬꓲ ꓪꓽ ꓟ ꓙꓳ꓾ ꓥꓪ ꓟ ꓙꓳ꓿ ꓶꓼ ꓓꓳ ꓫꓱꓹ ꓓꓳ ꓔꓯ ꓖꓶ ꓡ ꓢꓴ ꓟ ꓥ꓾ ꓖꓽ ꓟ ꓓꓰ ꓝꓴ ꓡ ꓢꓲ ꓥꓪ ꓔꓯ ꓔꓯ ꓖꓶ ꓡ꓿ ꓥꓪ ꓠꓽ ꓐꓽ ꓮ ꓡꓲ ꓖꓳ ꓐꓱ ꓫꓵ ꓮ ꓟ ꓕꓲ ꓟ ꓒꓶ ꓟ ꓬꓲ ꓔꓯ ꓶꓼ ꓓꓳ ꓫꓱꓹ ꓓꓳ ꓟꓸ ꓡ ꓞꓳ ꓙꓳ ꓕꓯ ꓬꓲ ꓠꓽ ꓮ ꓠꓯ ꓕꓽ ꓢꓲ ꓠꓲ ꓟ ꓥ꓿ ꓧꓪ ꓕ ꓧꓪ ꓕ ꓠꓴ ꓟꓸ ꓟꓲ ꓚ ꓫꓵ ꓚ ꓗꓹ ꓟ ꓟꓸ ꓗꓹ ꓟ ꓮ ꓑ ꓡ ꓞꓳ ꓪ ꓔꓯ ꓧꓪ ꓞꓳ ꓓꓶ ꓠꓲ ꓗꓹ ꓔ ꓗꓹ ꓔ ꓬꓰ ꓔ ꓟꓸ ꓒ ꓪ ꓔꓯ ꓖꓬ ꓟ ꓚ ꓬꓲ ꓖꓶ ꓟ ꓖꓳ ꓡꓱ ꓥ ꓟꓲ ꓖꓽ ꓟ ꓓꓰ ꓚꓳ ꓡ ꓢꓴ ꓟꓸ ꓒ ꓕꓲ ꓟꓳꓻ ꓠꓹ ꓟ ꓗꓴ ꓓꓵ ꓕꓲ ꓔꓶ ꓔ ꓟ ꓥꓪ ꓠꓽ ꓐꓽ ꓔꓯ ꓠꓵ ꓢꓲ ꓠꓲ ꓬꓲ ꓟꓶ ꓗꓪ ꓮ ꓡꓲ ꓖꓳ ꓐꓯ ꓟ ꓡꓰ ꓔꓱꓹ ꓫꓵ ꓡꓳ꓿ ꓔꓱꓹ ꓡꓳ꓿ ꓪꓴ-ꓢ ꓔꓯ ꓫꓸ ꓟꓳ꓿ ꓮ ꓐꓽ ꓠꓬ ꓬꓲ ꓟꓳꓼ ꓞꓲꓼ ꓗꓪ ꓮꓽ ꓘꓶꓸ ꓢꓯꓼ ꓐꓽ ꓕꓯ ꓬꓰ ꓡꓰ ꓐꓯ ꓥꓪ ꓐꓱ ꓪꓽ ꓘꓴ ꓕꓯ ꓤꓲ ꓫꓵꓸ ꓟꓬ ꓫꓵꓸ ꓝꓲ ꓕꓽ ꓪꓽ ꓘꓴ ꓪꓰ ꓔꓬ ꓐꓴ ꓟꓽ ꓓ ꓕꓲ ꓫꓵꓽ ꓗꓪ ꓢꓲ ꓡꓲ ꓠꓴ ꓟꓴꓽ ꓗꓪ ꓖꓰ ꓠꓹ ꓟ ꓪꓽ ꓘꓴ ꓔꓯ ꓕꓲ ꓐꓯ ꓕꓲ ꓪꓽ ꓘꓴ ꓶ ꓡ ꓐꓯ꓿ ꓪꓴ-ꓢ ꓔꓯ ꓫꓸ ꓟꓳ꓿ ꓬꓲ ꓟꓴꓽ ꓗꓪ ꓖꓰ ꓠꓲꓹ ꓫꓵ ꓐꓴ ꓶꓼ ꓓꓳ ꓫꓱꓹ ꓓꓳ ꓖꓳ ꓟ ꓟꓽ ꓔꓬ ꓡ ꓐꓯ ꓥꓪ ꓕꓲ ꓟ ꓟ ꓮ ꓡꓲ ꓗꓷ ꓬꓰ ꓗꓳ ꓖꓰ ꓙꓳ ꓗꓪ ꓡ ꓟ ꓒ ꓬꓰ ꓠꓬ ꓢꓲ ꓥ ꓢꓷ ꓪ ꓑꓳꓸ ꓓꓽ ꓣꓳ ꓕꓲ ꓣꓳ ꓡꓰ ꓕꓲ ꓣꓳ ꓣꓳ ꓔ ꓟꓬꓲ ꓙꓳ ꓣꓳ ꓚ ꓟꓬꓲ ꓙꓳ꓾ ꓣꓳ ꓔ ꓟꓬꓲ ꓙꓳ ꓣꓳ ꓚ ꓟꓬꓲ ꓙꓳ꓿ ꓬꓲ-ꓢꓷ-ꓡꓰ ꓡ ꓞꓳ ꓥ ꓟꓲ ꓣꓳ ꓔ ꓟꓬꓲ ꓙꓳ ꓡꓳ꓿ ꓠꓲꓹ-ꓬ-ꓟ-ꓬ ꓕꓳ ꓶ ꓗꓴꓸ ꓕꓱ ꓗꓪ ꓑꓰ ꓡ ꓕꓯ ꓬꓲ-ꓢꓷ-ꓡ ꓟꓸ ꓟꓲ ꓵˍ ꓡꓳ ꓙꓳ꓿ ꓮ ꓡꓲ ꓟꓶ ꓛꓲ ꓵˍ ꓠꓻ ꓡꓲ ꓢ ꓙꓵ ꓠꓻ ꓡꓲ ꓢ ꓙꓵ ꓟꓸ ꓒ ꓢ-ꓟꓴ-ꓬꓲ ꓥꓪ ꓠꓴ ꓗꓷ ꓡꓯꓼ ꓟꓯꓼ ꓫꓵ ꓕꓱ ꓪ ꓟꓸ ꓟꓲ ꓚ ꓕꓯ ꓡꓰ ꓚ ꓔ ꓟꓸ ꓒ ꓟꓸ ꓟꓲ ꓟꓽ ꓫꓵ ꓫꓵ ꓞꓹ ꓵ ꓠꓹ ꓟ ꓬꓲ ꓟꓶ ꓕꓳ ꓠꓬꓲ ꓧꓪ ꓟ ꓠ ꓠꓹ ꓡ ꓐꓯ ꓪ꓿ ꓮ ꓠꓯ ꓬꓲ-ꓢꓷ-ꓡꓰ ꓐꓴ ꓠꓻ ꓡꓲ ꓢ ꓙꓵ ꓩꓴ ꓕꓯ ꓡꓰ ꓗꓹ ꓐꓰ ꓬꓲ ꓡꓰ ꓗꓹ ꓟꓶ ꓶ ꓟ ꓕꓲ ꓫꓵ ꓗꓷ ꓟ ꓢꓲ ꓪꓴꓸ ꓡꓰ ꓗꓹ ꓗꓪ ꓟꓽ ꓖꓬ ꓐꓯ ꓪ꓿ ꓗꓷ ꓕꓳ ꓟꓽ ꓗꓷ ꓐꓯ ꓪꓴꓸ ꓠꓬꓲ ꓠ ꓠꓹ ꓐꓯ ꓪ꓿ ꓠ ꓠꓹ ꓟ ꓡꓰ ꓒꓴ ꓠꓻ ꓡꓲ ꓢ ꓙꓵ ꓵ ꓓꓴ ꓔꓯ ꓠꓻ ꓡꓲ ꓢ ꓙꓵ ꓟ ꓡꓰ ꓬꓰ ꓥꓴ ꓠꓬꓲ ꓬꓰ ꓔꓬ ꓙꓳ ꓗꓪ ꓪꓴ-ꓢ ꓔꓯ ꓫꓱꓸ ꓖꓶ ꓠꓬꓲ ꓬꓰ ꓔꓬ ꓙꓳ꓿ ꓪꓴꓸ ꓐꓯ ꓡꓰ ꓬꓰ ꓐꓯ ꓬꓲ ꓪꓽ ꓠꓬ ꓜꓽ ꓓꓴ ꓚꓵ ꓢꓲ ꓠꓲ ꓪꓴ-ꓢ ꓐꓱ ꓶ ꓬꓲ ꓙꓲ ꓟ ꓣꓳ ꓢꓲ ꓠꓱꓸ ꓐꓯ ꓠꓱꓸ ꓜꓲ ꓙ ꓧꓪ ꓟ ꓚꓵ ꓠꓽ ꓪ ꓙꓳ꓿ ꓦꓲ ꓢꓲ ꓟ ꓡꓯꓸ ꓡꓰ ꓟꓽ ꓙ ꓧꓳ ꓖꓶ ꓙꓳ꓿ ꓬꓲ ꓩꓯꓼ ꓙꓳ ꓡꓰ ꓖꓳ ꓫꓬ ꓛꓬ ꓦ ꓕꓲ ꓑ ꓟ ꓠꓯ ꓪꓴ-ꓢ ꓔꓯ ꓓꓳ ꓬꓲ ꓔꓳ ꓙ ꓧꓳ ꓠ ꓔ ꓙꓳ꓿ ꓬꓲꓼ ꓤ ꓠꓬꓲ ꓤ ꓐꓴ ꓮ ꓟꓶ ꓣꓳ ꓘꓴ ꓣꓴ ꓞꓳ ꓐꓱ ꓶ ꓣꓳ ꓡꓰ ꓔꓲ ꓣꓳ ꓠ ꓔ ꓪꓴ꓿ ꓠꓱꓸ ꓐꓯ ꓠꓱꓸ ꓜꓲ ꓟ ꓖꓳ ꓕꓲ ꓗꓷ ꓔ꓿ ꓮ ꓟꓶ ꓠꓬ ꓪꓽ ꓘꓴ ꓙꓲ꓾ ꓮ ꓟꓶ ꓠꓬ ꓛꓬ ꓣꓷꓠꓸ ꓙꓲ꓾ ꓣꓳ ꓛꓬ ꓔ ꓟ ꓟꓽ ꓥ꓾ ꓣꓳ ꓫꓵꓽ ꓣꓳ ꓪꓰ ꓛꓬ ꓔ ꓟ ꓕꓲ ꓪꓽ ꓠꓲ-ꓬ-ꓟ-ꓬ ꓕꓳ ꓶ ꓗꓴꓸ ꓕꓱ ꓗꓪ ꓠꓯ ꓠꓲ-ꓬ-ꓟ-ꓬ ꓠꓽ ꓥꓪ ꓛꓬ ꓔ ꓟ ꓐꓯ ꓟ ꓥꓪ ꓒꓵꓽ ꓒ ꓥꓪ ꓑ ꓒ ꓐꓴ ꓛꓬ ꓔ ꓟ ꓮ ꓡꓲ ꓗꓪ ꓛꓲ ꓐꓯ ꓑꓲ ꓬꓰ ꓗꓪ ꓬꓲ-ꓙꓲ ꓟꓵꓽ ꓪ ꓓꓳ ꓡ ꓕ ꓑꓳꓸ ꓟ ꓮ ꓡꓲ ꓗꓷ ꓛꓬ ꓗꓷ ꓐꓯ ꓓꓴ ꓟ ꓑ ꓕꓳ ꓬꓲ ꓚꓰ ꓟꓬ ꓐꓯ ꓡ ꓖꓳ ꓔ ꓓꓶꓽ ꓟꓰ ꓛꓲ ꓬꓰ ꓐꓴ ꓣꓳ ꓥ ꓟꓲ ꓣꓳ ꓫꓵꓽ ꓣꓳ ꓐꓱ ꓶ ꓪꓽ ꓘꓴ ꓙ ꓠꓹ ꓔ꓿ ꓣꓳ ꓫꓵꓽ ꓣꓳ ꓐꓱ ꓶ ꓮꓸ ꓫꓵꓹ ꓟꓽ ꓥ ꓟ ꓗꓪ ꓕꓯ ꓥꓪ ꓐꓯ ꓔꓯ ꓬꓲ ꓢ ꓣ ꓟꓽ ꓙꓳ ꓫꓵꓽ ꓗꓪ ꓮꓽ ꓘꓶꓸ ꓶꓻ ꓪꓴꓽ ꓗꓷ ꓐꓷ ꓡꓯ꓿ ꓬꓲ ꓧꓶ ꓮ ꓟꓶ ꓠꓯ ꓢꓳ-ꓣꓲ ꓪꓴ-ꓢ ꓖꓽ ꓖꓶ ꓡꓯ ꓥꓪ ꓫꓵꓽ ꓥꓪ ꓪꓳꓼ ꓥꓪ ꓠꓴꓽ ꓒꓵꓽ ꓒ ꓑ ꓒ ꓥꓪ ꓠꓴꓽ ꓮꓽ ꓐ ꓥꓪ ꓠꓴꓽ ꓮ ꓪꓳ ꓐꓱ ꓶ ꓪꓽ ꓘꓴ ꓠ ꓔ ꓐꓷ꓾ ꓪꓽ ꓘꓴ ꓙ ꓧꓳ ꓠ ꓔ ꓐꓷ꓿ ꓮ ꓟꓶ ꓠꓽ ꓟꓳꓼ ꓡ ꓫꓵꓸ ꓓꓰ ꓗꓪ ꓐꓱ ꓧꓳ ꓠꓹ ꓟ ꓕꓽ ꓕꓱ ꓧꓳ ꓡꓯ꓾ ꓠꓬꓲ ꓘꓶꓽ ꓠꓹ ꓟ ꓕꓽ ꓕꓱ ꓧꓳ ꓡꓯ꓿ ꓪꓴ-ꓢ ꓥꓪ ꓠꓴꓽ ꓔꓯ ꓠꓬ ꓗꓳ ꓪ ꓐꓷ꓾ ꓥꓪ ꓠꓴꓽ ꓔꓯ ꓪꓽ ꓪꓴ ꓝꓲ ꓡꓯ꓾ ꓕꓲ ꓠꓲꓹ ꓕꓲ ꓪꓽ ꓝꓲ ꓡꓯ꓾ ꓥꓪ ꓠꓴꓽ ꓟꓲ ꓫꓬ ꓦꓲ ꓥ꓾ ꓥꓪ ꓠꓴꓽ ꓘꓴ ꓜꓲ ꓞꓳ ꓥ ꓐꓯ ꓓꓴ ꓟ ꓬꓲ ꓙꓵꓻ ꓛꓲ ꓡꓳ꓿ ꓪꓴꓸ ꓟ ꓢꓲ ꓐꓱ ꓶ ꓢꓲ ꓪꓽ ꓘꓴ ꓡꓯ꓿ ꓥ ꓟꓽ ꓥ ꓕꓱ ꓡꓱ ꓬꓰ ꓠ ꓔ ꓟꓽ ꓥ꓿ ꓕꓱ ꓗꓪ ꓠꓲ ꓬꓰ ꓟ ꓬꓰ ꓬꓲ ꓔꓯ ꓢꓳ ꓓꓴ ꓖꓶ ꓔ ꓪ ꓡꓯ ꓖ꓿ ꓬꓲ ꓡꓲ ꓟꓽ ꓥ꓾ ꓬꓲ ꓮꓸ ꓫꓵ ꓟꓽ ꓚꓬꓼ ꓔ ꓖꓪ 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 ꓐ-ꓐꓲ-ꓡꓷ ꓗꓪ ꓪꓴꓽ ꓡ ꓢꓴ ꓕꓲ ꓣꓳ ꓟ ꓕꓱ ꓡꓱ ꓓꓵꓽ ꓙꓽ꓿ ꓬꓲ-ꓢꓷ-ꓡ ꓗꓷ ꓠꓬ ꓟꓸ ꓟꓲ ꓟ ꓵ ꓓꓴ ꓕꓯ ꓢꓲꓽ ꓫꓬ ꓕꓳ ꓟ ꓵ ꓓꓴ ꓕꓯ ꓠꓲꓹ ꓟ ꓗꓪ ꓡꓱ ꓡ ꓕꓯ ꓓꓵꓽ ꓙꓽ ꓒꓳꓹ ꓬꓲꓼ ꓡ ꓟ ꓪꓽ ꓧꓳꓽ ꓡ ꓝꓲ꓿ ꓟꓸ ꓟꓲ ꓗꓪ ꓐꓰ ꓢꓲꓽ ꓫꓬ ꓕꓳ ꓗꓪ ꓐꓰ ꓣꓳ ꓔꓯ ꓓꓵꓽ ꓙꓽ ꓒꓳꓹ ꓬꓲꓼ ꓡ ꓟ ꓗꓪ ꓓꓵꓽ ꓡ ꓝꓲ꓿ ꓓꓵꓽ ꓙꓽ ꓒꓳꓹ ꓬꓲꓼ ꓡ ꓢꓲ ꓠꓲ ꓡꓶꓸ ꓟ ꓑ ꓩꓴ ꓗꓷ ꓟ ꓪꓴ-ꓢ ꓐꓱ ꓶ ꓡꓯꓼ ꓙꓱ ꓟ ꓙꓳ ꓡ ꓝꓲ꓿ ꓠꓲꓹ ꓟꓲ ꓠꓽ ꓠꓲ ꓣꓳ ꓠꓽ ꓠꓲ ꓟ-ꓕꓲ-ꓣꓲ-ꓮ ꓐꓱ ꓶ꓾ ꓦꓲ ꓐꓱ ꓶ꓾ ꓮꓽ ꓘꓶꓸ ꓔꓳꓹ ꓧꓪ ꓪꓴ-ꓢ ꓐꓱ ꓶ ꓡꓰ꓾ ꓪꓴ-ꓢ ꓟꓲ ꓫꓵ ꓐꓱ ꓶ ꓡꓰ꓾ ꓟꓵꓽ ꓫꓵ ꓪ ꓙꓰ ꓓꓴ ꓟ ꓡꓰ꓾ ꓮ ꓠꓯ ꓠꓲꓹ ꓟ ꓡꓱ ꓠꓲ ꓟꓵꓽ ꓫꓵ ꓪ ꓙꓰ ꓓꓴ ꓮ ꓗꓪ ꓛꓲ ꓛꓲ ꓪꓴ-ꓢ ꓔꓯ ꓣꓱꓽ ꓬꓯꓼ ꓔꓬ ꓡꓳ꓿ ꓕꓱ ꓗꓪ ꓡꓰ ꓪꓴ-ꓢ ꓣꓱꓽ ꓬꓯꓼ ꓟ ꓥ꓿ ꓗꓳꓽ ꓕꓯ ꓗꓪ ꓣꓱꓽ ꓬꓯꓼ ꓟ ꓬꓰ꓾ ꓐꓽ ꓗꓪ ꓗꓪ ꓠꓸ ꓘꓪ ꓢꓲ ꓪꓽ ꓣꓱꓽ ꓬꓯꓼ ꓟ ꓬꓰ꓾ ꓬꓯꓼ ꓘꓹ ꓟꓵ ꓣꓱꓽ ꓬꓯꓼ ꓔꓬ ꓟ ꓣꓱꓽ ꓬꓯꓼ꓾ ꓒ ꓠꓴ ꓑꓯ ꓗꓪ ꓣꓱꓽ ꓬꓯꓼ ꓔꓬ ꓟ ꓣꓱꓽ ꓬꓯꓼ ꓔꓬ꓾ ꓦ ꓠꓴ ꓗꓪ ꓣꓱꓽ ꓬꓯꓼ ꓔꓬ ꓟ ꓣꓱꓽ ꓬꓯꓼ ꓔꓬ꓿ ꓣꓳ ꓡꓰ ꓢꓴ ꓠꓽ ꓮ ꓗꓪ ꓗꓪ ꓛꓲ ꓖꓴ ꓐꓯ ꓟ ꓥ꓿ ꓖꓳ ꓡꓱ ꓥ ꓟꓲ ꓮꓽ ꓟ ꓐꓱ ꓶ ꓛꓲ ꓬꓰ꓾ ꓮꓽ ꓟ ꓐꓱ ꓶ ꓛꓲ ꓬꓰ꓾ ꓶꓼ ꓓꓳ ꓫꓱꓹ ꓐꓱ ꓶ ꓛꓲ ꓬꓰ꓾ ꓪꓴ-ꓢ ꓐꓱ ꓶ ꓛꓲ ꓬꓰ꓾ ꓬꓲꓼ ꓤ ꓠꓬꓲ ꓤ ꓐꓴꓳ꓾ ꓪꓴ-ꓢ ꓐꓱ ꓶ ꓝꓯ ꓕꓱ ꓡꓯ꓾ ꓪꓴ-ꓢ ꓐꓱ ꓶ ꓢꓲ ꓚꓲ ꓔ ꓢꓴ ꓒꓬꓱꓼ ꓡ꓾ ꓪꓴ-ꓢ ꓐꓱ ꓶ ꓩꓴ ꓗꓷ ꓔ ꓢꓴ ꓒꓬꓱꓼ ꓡ꓿ ꓠꓲꓹ ꓬꓰ ꓟ ꓬꓯꓼ ꓬꓰ ꓖꓳ ꓕꓲ ꓠꓬꓲ ꓬꓲ-ꓢꓷ-ꓡꓰ ꓡ ꓞꓳ ꓔꓯ ꓧꓳꓽ ꓢꓲ ꓠꓲ ꓬꓲ ꓪꓽ ꓠꓬ ꓥꓴ ꓠꓬꓲ ꓮ ꓛꓬ ꓙꓱ ꓠꓬꓲ ꓬꓲ ꓪꓽ ꓐꓱ ꓛꓵꓽ ꓟ ꓗꓷ ꓣꓴ ꓩꓴ ꓢꓲ ꓠꓲ ꓮꓸ ꓫꓵ ꓐꓱ ꓛꓵꓽ ꓟ ꓖꓪ ꓐꓯ꓿ ꓮ ꓔꓲ ꓟꓽ ꓗꓹ ꓘꓳ ꓫꓵ ꓐꓱ ꓛꓵꓽ ꓡ ꓗ ꓪ ꓟ ꓒ ꓖꓪ ꓩꓴ ꓔꓯ ꓮ ꓡꓳ ꓬꓲ ꓟꓬꓱꓽ ꓠꓽ ꓬꓲ ꓟꓬꓱꓽ ꓕ ꓫꓬꓼ ꓡ ꓗꓪ ꓫꓬꓼ ꓡ ꓗꓸ ꓠꓲ ꓟꓽ ꓥ꓿ ꓪ ꓕꓯ ꓢꓲ ꓗꓪ ꓮ ꓕꓲ ꓬꓰ ꓐꓯ ꓬꓲ ꓪꓽ ꓕꓯ ꓢꓲ ꓬꓲ ꓪꓽ ꓪꓴꓸ ꓓꓵ ꓕꓯ ꓢꓲ ꓗꓪ ꓠꓱꓸ ꓦꓱꓽ ꓪ ꓗꓷ ꓐꓯ ꓡ ꓕꓯ ꓠꓱꓸ ꓦꓱꓽ ꓗꓷ ꓐꓯ ꓟ ꓫꓵꓽ ꓥ꓿ ꓣꓳ ꓠꓽ ꓠꓲ ꓗꓪ ꓠꓬ ꓕꓽ ꓓꓵꓽ ꓙ ꓬꓲ ꓚꓰ ꓗꓪ ꓡꓽ ꓬꓰ ꓐꓯ ꓣꓳ ꓔꓯ ꓗꓪ ꓚꓳ ꓚꓰꓼ ꓔ꓿ ꓠꓱꓸ ꓦꓱꓽ ꓗꓪ ꓚꓰꓼ ꓔ ꓕꓯ ꓣꓳ ꓠꓲꓹ ꓟ ꓣꓱꓽ ꓢꓲ ꓠꓱꓸ ꓦꓱꓽ ꓗꓪ ꓡꓽ ꓬꓰ ꓐꓯ ꓫꓵ꓿ ꓮ ꓟꓶ ꓣꓳ ꓘꓳ ꓞꓳ ꓗꓪ ꓠꓴ ꓥ ꓕꓽ ꓐꓯ ꓧꓪ ꓠꓲꓹ ꓘꓹ ꓓꓴ ꓟ ꓘꓶꓽ ꓘꓹ ꓓꓴ ꓟ ꓡꓰ ꓔ ꓥꓪ ꓫꓬꓹ ꓖꓶ ꓠꓲ ꓥꓪ ꓕꓲ ꓣꓳ ꓪ ꓔꓯ ꓢꓷꓸ ꓔ ꓥꓪ ꓫꓬꓹ ꓖꓶ ꓠꓲ ꓠꓲꓹ ꓟ ꓠꓴ ꓡꓯ ꓠꓱꓸ ꓦꓱꓽ ꓪꓴꓸ ꓓꓵ ꓗꓷ ꓡꓯ꓿ ꓐꓱ ꓛꓵꓽ ꓟ ꓡꓶꓸ ꓩꓴ ꓡꓯ꓾ ꓙꓱꓽ ꓡꓱꓼ ꓡꓱ ꓔ ꓟ ꓡꓶꓸ ꓩꓴ ꓡꓯ꓿ ꓪꓴ-ꓢ ꓪꓴ-ꓢ ꓠꓲꓹ ꓟ ꓗꓪ꓾ ꓪꓴ-ꓢ ꓠꓲꓹ ꓟ ꓗꓪ ꓡ ꓡꓯ꓿ ꓬꓲ-ꓢꓷ-ꓡꓰ ꓐꓴ ꓖꓳ ꓡꓱ ꓬꓰˍ ꓟ ꓑꓶꓸ ꓓꓴ ꓬꓲ ꓪꓽ ꓔꓯ ꓪꓴ-ꓢ ꓛꓵꓽ ꓔꓳꓸ ꓟꓽ ꓛꓵꓽ ꓔꓳꓸ꓾ ꓛꓵꓽ ꓔꓳꓸ ꓡꓳ꓿ ꓬꓲꓼ ꓤ ꓠꓬꓲ ꓤ ꓐꓴ ꓚ ꓟꓲꓽ ꓗꓪ ꓟꓬꓹ ꓕꓳ ꓢꓴ ꓟꓶ ꓓ꓿ ꓬꓲ-ꓢꓷ-ꓡꓰ ꓐꓴ ꓠꓬ ꓠꓲꓹ ꓟ ꓒꓴˍ ꓟ ꓕꓲ ꓧꓶꓸ ꓓꓶꓽ ꓠꓴꓽ ꓡꓰ ꓕꓯ ꓦ ꓑꓸ ꓜꓳꓽ ꓡ ꓕꓯ ꓕꓲ ꓧꓶꓸ ꓡꓰ ꓗꓷ ꓡꓰꓳ꓿ 70 ꓘꓳꓼ ꓟꓸ ꓙꓽ ꓗꓷ ꓗꓸ ꓠꓯꓸ ꓠꓲꓹ ꓟ ꓔꓲ ꓠꓴꓽ ꓡꓳ꓿ ꓠꓲꓽ ꓤ ꓢꓲ ꓤ ꓔꓲꓸˍ ꓟ ꓠꓲꓽ ꓤ ꓢꓲ ꓤ ꓠꓬ ꓬꓲ-ꓢꓷ-ꓡꓰ ꓟꓵꓽ ꓗꓪ ꓧꓪ ꓟꓽ ꓟꓳꓻ ꓗꓷ ꓡꓰ ꓖꓳ ꓕꓲ ꓠꓬꓲ꓾ ꓖꓳ ꓕꓲ ꓠꓬꓲ ꓗꓪ ꓚꓳꓸ ꓟꓽ ꓙꓳ꓿ ꓗꓳꓸ ꓡ ꓟ ꓬꓰ ꓑ ꓡꓲꓽ ꓔꓯ ꓪꓴꓸ ꓓꓵ ꓕꓱꓼˍ ꓥ꓿ ꓮ-ꓫꓵ-ꓣ ꓔꓯ ꓡꓲ ꓢꓴ ꓥꓳ ꓡꓰ ꓐꓯ ꓥ꓿ ꓬꓲ-ꓫꓵ-ꓔꓷ꓾ ꓬꓲ-ꓫꓵ-ꓑꓲ꓾ ꓗꓷ ꓐꓯ ꓫꓸ ꓡ ꓣꓳ ꓡꓲ ꓢꓴ ꓥꓳ ꓟ ꓮ ꓔꓲ ꓫꓬꓹ ꓡꓶꓸ ꓦꓴ ꓠꓽ ꓔ ꓚꓰ ꓥꓳ ꓗꓹ ꓕꓲ ꓫꓵ ꓐꓯ ꓕꓯ ꓣꓳ ꓔꓯ ꓕꓲ ꓫꓵ ꓐꓯ ꓡꓳ ꓬꓰ꓿ ꓢꓲ ꓟ ꓮ-ꓫꓵ-ꓣ ꓟ ꓔꓯ ꓡꓲ ꓢꓴ ꓥꓳ ꓡꓰ ꓐꓯ ꓐꓰ ꓫꓵ꓿ ꓳ ꓟ ꓟꓽ ꓙꓳ ꓫꓵ ꓟꓶ ꓣꓳ꓿ ꓖꓳ ꓡꓱ ꓥ ꓟꓲ ꓬꓲ-ꓢꓷ-ꓡꓰ ꓔꓯ ꓠꓲꓹ ꓟ ꓩꓴ ꓡ ꓓꓴ ꓕꓲ ꓫꓵꓽ ꓙꓳ꓿ 70 ꓘꓳꓼ ꓟꓸ ꓕꓯ ꓖꓳ ꓟ ꓟꓽ ꓙꓳ꓿ ꓖꓳ ꓡꓱ ꓥ ꓟꓲ ꓗꓸ ꓠꓯꓸ ꓢꓲ ꓒꓽ ꓬꓰ-ꓢꓴ ꓡ ꓕꓯ ꓕꓱ ꓟ ꓗꓸ ꓠꓬ ꓡ 400 ꓘꓳꓼ ꓟꓽ ꓞꓲ ꓕꓯ ꓢꓲ ꓒꓽ ꓬꓰ-ꓢꓴ ꓡ ꓟ ꓥ꓿ ꓟꓲ-ꓢ-ꓬ ꓡꓳ꓿ ꓟꓲ-ꓢ-ꓬ ꓔꓯ ꓟꓽ ꓘꓴ ꓣꓴ ꓟ ꓑꓶꓸ ꓓꓴ ꓬꓲ-ꓢꓷ-ꓡꓰ ꓗꓪ ꓠꓬꓲ ꓟꓶꓽ ꓬꓰ ꓢꓲ ꓠꓬꓲ 1948 ꓘꓳꓼ ꓔꓯ ꓕꓯꓽ ꓢꓲ ꓕꓲ ꓧꓶꓸ ꓫꓬꓹ ꓔꓶ ꓔ ꓟ ꓥ꓿ ꓬꓲꓼ ꓤ ꓠꓬꓲ ꓤ ꓐꓴ ꓗꓸ ꓠꓯꓸ ꓕꓲ ꓧꓪꓹ ꓧꓶꓹ ꓩꓴ ꓡ ꓟ ꓟꓲ-ꓢ-ꓬ ꓔꓯ ꓟꓽ ꓘꓴ ꓣꓴ ꓟ ꓟꓶ ꓟꓶ ꓮ ꓟꓶ ꓠꓬ ꓬꓲ-ꓢꓷ-ꓡꓰ ꓤ ꓞꓳ ꓐꓴ ꓥ ꓟꓲ ꓧꓪ ꓬꓲꓼ ꓡ ꓔꓬ ꓟꓲ-ꓢ-ꓬ-ꓠꓲ ꓙꓴ ꓐꓯ ꓟ ꓟꓲ-ꓢ-ꓬ ꓔꓯ ꓙꓵꓻ ꓬꓴ-ꓓ ꓡ ꓞꓳ ꓙꓳ꓿ ꓖꓳ ꓟ ꓕꓯ ꓡꓯ ꓣꓳ ꓥ ꓟꓲ ꓠꓬꓲꓸ ꓟꓲ ꓣꓳ ꓙꓲ-ꓢꓴ ꓢꓲ ꓤ ꓐꓴ ꓣꓳ ꓘꓴ ꓣꓴ ꓞꓳ ꓞꓳ ꓐꓴ ꓠꓲꓹ ꓟ ꓡꓶꓸ ꓠ ꓔ ꓐꓷ꓿ ꓥꓪ ꓫꓵ ꓟꓽ ꓗꓪ ꓫꓵ ꓟꓽ ꓥ꓿ ꓣꓳ ꓗꓪ ꓗꓪ ꓫꓬ ꓣꓳ ꓐꓱ ꓶ ꓣꓳ ꓘꓴ ꓞꓳ ꓐꓱ ꓶ ꓪꓽ ꓘꓴ ꓠ ꓔ꓾ ꓠꓲꓹ ꓟ ꓠꓴꓽ ꓠ ꓔ꓾ ꓐꓱ ꓛꓰ ꓟ ꓡꓶꓸ ꓩꓴ ꓠ ꓔ꓾ ꓪꓴꓸ ꓓꓵ ꓗꓪ ꓠꓱ ꓦꓱꓽ ꓟ ꓗꓷ ꓔ꓾ ꓪꓴꓸ ꓓꓵ ꓠꓱ ꓦꓱꓽ ꓗꓷ ꓐꓯ ꓕꓯ ꓐꓰ ꓢꓲ ꓗꓪ ꓕꓲ ꓧꓶꓸ ꓡ ꓬꓰ ꓐꓰ ꓫꓵ꓿ Back to the basic. ꓪꓴꓸ ꓢꓲ ꓠꓲ ꓟꓶ ꓙꓬ ꓗꓪ ꓕꓴ ꓬꓰ ꓓ꓿ ꓠꓴ ꓗꓪ ꓟꓽ ꓡ ꓬꓰ ꓪꓴꓸ ꓟꓯꓸ ꓠꓲ ꓕꓴ ꓟꓽ ꓠ꓿ ꓢꓯꓼ ꓪꓽ ꓟꓽ ꓙꓳ꓿ ꓪꓴ-ꓢ ꓗꓪ ꓐꓰ ꓢꓯꓼ ꓪꓽ ꓠꓯꓹ ꓟ ꓠꓯꓹ ꓠꓵˍ ꓥꓳ ꓐꓯ ꓠꓬ ꓠꓬꓲꓸ ꓠꓬꓲ ꓗꓳ ꓑꓳ ꓣꓳ ꓕꓲ ꓠꓲꓹ ꓟ ꓬꓰ ꓢꓲ ꓠꓲ ꓪꓽ ꓘꓴ ꓡꓯ꓿ ꓣꓳ ꓕꓲ ꓠꓲꓹ ꓟ ꓬꓰ ꓢꓲ ꓠꓲ 100 ꓘꓳꓼ ꓐꓲ ꓡꓰ ꓟ ꓕꓲ ꓡꓰ ꓐꓰ ꓗꓳꓸ ꓑꓳ ꓶꓼ ꓓꓳ ꓫꓱꓹ ꓓꓳ ꓟꓸ ꓢꓴ 100 ꓣꓳ ꓓꓳ ꓡ ꓠꓹ ꓟ ꓣꓳ ꓗꓷ ꓢꓯꓼ ꓕꓵꓼ ꓡꓯ꓾ ꓣꓳ ꓗꓷ ꓚ ꓙ ꓢꓴ ꓒꓬꓱꓼ ꓡꓯ꓿ ꓬꓰ ꓟ ꓬꓰ꓿ ꓳ ꓘꓰ꓾ ꓳ ꓘꓰ ꓐꓯ ꓕꓲ ꓟ ꓣꓳ ꓮ ꓑ ꓡꓲ ꓘꓰ ꓫꓵ ꓥꓳ ꓠꓲꓹ ꓟꓲ ꓟꓸ ꓟꓲ ꓚ ꓟ ꓕꓲ ꓟ ꓟꓽ ꓬꓰ ꓐꓯ ꓠꓬ ꓘꓶ ꓣꓳ ꓠꓽ ꓠꓲ ꓖꓳ ꓖꓳ ꓥꓳ꓿ ꓕꓲ ꓟ ꓢꓯꓼ ꓕꓵꓼ ꓡꓯ꓾ ꓕꓲ ꓟ ꓢꓯꓼ ꓕꓵꓼ ꓡꓯ꓿ ꓮ ꓟꓶ ꓪꓵꓽ ꓞꓰꓹ ꓔ ꓢꓴ ꓮꓽ ꓟꓯꓹ ꓙꓳ ꓗꓷ ꓬꓰ ꓪ꓿ ꓮ ꓟꓶ ꓬꓲ ꓟꓶ ꓕꓯ ꓠꓬ ꓙꓳ ꓗꓷ ꓬꓰ ꓬꓲ ꓗꓬ 70 ꓣꓳ ꓛꓲ ꓙꓳ ꓟ ꓥ꓿ ꓮ ꓟꓶ ꓮꓽ 30 ꓣꓳ ꓛꓲ ꓙꓳ꓿ ꓮ ꓟ ꓪꓵꓽ ꓐꓯ ꓕꓲ ꓗꓪ ꓚꓳ꓾ ꓕꓲ ꓗꓪ ꓚꓳ ꓪꓵꓽ ꓢꓴ ꓙꓳ꓿ ꓟꓸ ꓟꓲ ꓢꓴ ꓫꓬꓹ ꓕꓳ ꓢꓴ ꓠꓲ ꓕꓲ ꓕꓳ ꓐꓹ ꓗꓳ ꓪ ꓟꓸ ꓟꓲ ꓟꓸ ꓬꓰ ꓐꓯ ꓢꓴ ꓙꓳ꓿ ꓡꓯꓼ ꓫꓵ ꓪꓵ ꓡꓯ ꓟ ꓮꓽ ꓙꓵ ꓢꓴ ꓔꓯ ꓶꓻ ꓗꓳ ꓢ ꓶꓻ ꓥꓳ ꓙꓳ ꓗꓷ ꓢꓲ ꓫꓸ ꓟꓳ꓿